ꓮꓽ ꓙꓵ ꓢꓴ ꓶꓼ ꓜꓴ ꓫꓱꓹ ꓜꓴˍ ꓟ ꓦꓬꓼ ꓠꓬꓲ ꓒꓱꓼ ꓡ ꓚꓰ꓿ ꓕꓲ ꓠꓬꓲ ꓡꓰ ꓗꓪ ꓮꓸ ꓫꓵ ꓬꓰ ꓥ ꓟꓲ ꓪꓴ-ꓢ ꓗꓪ ꓐꓰ ꓧꓪꓸ ꓡꓰˍ ꓟ ꓣꓱꓽ ꓛꓰ ꓡꓯꓼ ꓢꓴ ꓘꓳ ꓣꓴ ꓟꓶ ꓡꓰ ꓚꓰ꓿ ꓪꓴ-ꓢ ꓐꓯ ꓘꓶꓽ ꓗꓪ ꓐꓰ ꓢꓯꓼ ꓪꓽ ꓣꓴ ꓠꓹ ꓟ ꓐꓱ ꓶ ꓟꓸ ꓟꓲ ꓝꓲꓸ ꓕꓲ ꓝꓲꓸ ꓵ ꓠꓲꓹ ꓫꓵˍ ꓡꓳ꓿ ꓟ-ꓕꓲ ꓕꓳ ꓶ 5 ꓕꓱ ꓟ 13 ꓝꓲꓸ ꓐꓰ 14 ꓝꓲꓸ ꓠꓯꓸꓼ ꓗꓪ ꓓꓻˍ ꓟ ꓟꓸ ꓟꓲ ꓥꓳ꓿ ꓠꓴ ꓪꓽ ꓠꓬ ꓟꓲ ꓠꓯ ꓞꓼ ꓐꓳ ꓥ ꓡꓳ꓿ ꓖꓳ ꓡꓱ ꓥ ꓟꓲ ꓞꓼ ꓐꓳ ꓬꓲ ꓢꓯꓼ ꓒꓲꓼ ꓬꓰ ꓠꓬ ꓮ ꓡꓲ ꓐꓰ ꓝꓮꓲ ꓛꓲ ꓡ ꓝꓲ ꓠꓯꓹ ꓡꓳ꓿ ꓖꓳ ꓗꓸ ꓠꓯꓸ ꓠꓽ ꓮꓸ ꓫꓵ ꓣꓱꓽ ꓬꓯꓼ ꓖꓴ ꓟꓽ ꓙꓳ꓿ ꓠꓱ ꓫꓱꓸ ꓟꓸꓼ ꓗꓪ ꓡꓳ ꓩꓴ ꓗꓷ ꓢꓲ ꓞꓳ ꓤ ꓡꓰ ꓕꓳꓼ ꓓꓴ ꓗꓷ ꓡꓰˍ ꓥꓳ꓿ 14 ꓝꓲꓸ ꓗꓪ ꓠꓬ ꓠꓴ ꓪꓽ ꓠꓬ ꓟꓲ ꓠꓯ ꓠꓬꓲ ꓟꓳꓻ ꓓꓴ ꓥ ꓡꓳ꓿ ꓪꓽ ꓚꓲ ꓗꓪ ꓔꓶ ꓔ ꓟ ꓡꓳ ꓒꓱ ꓠꓬ ꓚꓵ ꓔ ꓟꓽ ꓐ ꓡ꓿ ꓟꓸ ꓟꓲ ꓕꓱ ꓟ ꓠꓯꓸꓼ ꓗꓪ ꓐꓰ ꓕꓲ ꓟꓳꓼ ꓣꓴ ꓢꓲ ꓠꓬꓲ ꓢꓯꓼ ꓪꓽ ꓖꓶ ꓠꓲꓹ ꓫꓵˍ ꓟ ꓠꓬ ꓞꓼ ꓐꓳ ꓐꓰ ꓠꓬꓲ ꓟꓳꓻ ꓓꓴ ꓐꓯˍ ꓟ ꓗꓪ ꓐꓰ ꓢꓯꓼ ꓪꓽ ꓖꓶ ꓠꓲꓹ ꓫꓵˍ ꓟ ꓥ ꓡꓳ꓿ ꓢꓲ ꓒꓽ ꓬꓰ-ꓢꓴ ꓡꓰ ꓞꓳ ꓜꓴꓻ ꓞꓳ ꓟꓯꓼ ꓐꓴ ꓔꓯ ꓪꓽ ꓚꓲ ꓕꓯꓽ ꓢꓲ ꓗꓪ ꓟꓸ ꓟꓲ ꓟꓸ ꓖꓶˍ ꓕꓯ ꓐꓯ ꓓꓳ ꓡ ꓟ ꓐꓯ ꓘꓶ ꓕꓲ ꓟ ꓥ ꓡꓳ꓿ ꓢꓲ ꓒꓽ ꓬꓰ-ꓢꓴ ꓡꓰ ꓠꓴ ꓪꓽ ꓠꓬ ꓟꓲ ꓠꓯ ꓞꓼ ꓐꓳ ꓐꓰ ꓠꓬꓲ ꓟꓳꓻ ꓓꓴ ꓥ ꓡꓳ ꓐꓰ ꓐꓯ ꓕꓯ ꓮ ꓡꓲ ꓟ ꓔꓯ ꓐꓯ ꓠꓲꓹ ꓫꓵˍ ꓟ ꓥ꓿ ꓣꓳ ꓔꓯ ꓠꓬ ꓮꓸ ꓫꓵ ꓑꓶꓸ ꓓꓴ ꓞꓼ ꓐꓳ ꓐꓰ ꓠꓬꓲ ꓟꓳꓻ ꓓꓴ ꓗꓪ ꓐꓰ ꓔꓯ ꓔ ꓐꓯˍ ꓟ ꓔꓯ ꓢꓯꓼ ꓪꓽ ꓣꓴ ꓓꓴ ꓬꓲ ꓡꓯ꓿ 13 ꓝꓲꓸ ꓗꓪ ꓠꓬ ꓠꓴ ꓪꓽ ꓠꓬ ꓟꓲ ꓠꓯ ꓞꓼ ꓐꓳ ꓥ ꓡꓳ ꓕꓱ ꓡꓱ ꓐꓰ ꓐꓯˍ ꓡꓳ꓿ ꓞꓼ ꓐꓳ ꓐꓯˍ ꓟ ꓠꓬ ꓣꓳ ꓔꓯ ꓔꓱꓹ ꓔꓱꓹ ꓟꓽ ꓐꓯ ꓐꓯ ꓐꓰ ꓚꓳ ꓥꓳꓽ ꓗꓪ ꓐꓰ ꓐꓯ ꓔ ꓡꓳ꓿ ꓞꓼ ꓐꓳ ꓐꓯˍ ꓟ ꓬꓲ ꓬꓲꓼ ꓢꓲ ꓠꓬ ꓪꓴ-ꓢ ꓤ ꓠꓱ ꓐꓴ ꓠꓬ ꓟꓲ ꓠꓯ ꓗꓪ ꓔꓬ ꓕꓯ ꓟꓲ ꓠꓯ ꓡ ꓞꓳ ꓐꓱ ꓶ ꓔꓯ ꓢꓳ ꓓꓴ ꓖꓶ ꓐ ꓡ ꓠꓹ ꓟ ꓢꓴ ꓐꓱ ꓶ ꓢꓳ ꓣꓳ ꓓꓴ ꓒꓱꓼ ꓡ ꓝꓲ ꓐꓰ ꓐꓯˍ ꓟ ꓥ ꓡꓳ꓿ ꓣꓳ ꓤꓲ ꓠꓬ ꓢꓴ ꓐꓱ ꓶ ꓛꓲ ꓢꓯꓼ ꓖꓶ ꓐ ꓡ ꓠꓹ ꓟ ꓔꓯ ꓐꓯ ꓔ ꓟ ꓥ ꓡꓳ꓿ ꓟꓲ ꓠꓯ ꓡ ꓞꓳ ꓮ ꓡꓲ ꓢꓯꓸ ꓔꓬ ꓠꓬ ꓖꓳ ꓡꓱ ꓢꓯꓸ ꓔꓬ ꓠꓹ ꓟ ꓐꓱ ꓶ ꓪꓴ-ꓢ ꓠꓲꓹ ꓡꓶ ꓟꓽ ꓙꓳ꓿ ꓢꓲ ꓡꓲ ꓚꓱꓹ ꓟ ꓟꓴ ꓖꓪ 3 ꓝꓲ ꓗꓪ ꓠꓬ ꓬꓲ ꓪꓽ ꓮꓽ ꓙꓵ ꓧꓹ ꓙꓰ ꓖꓴ ꓢꓲ ꓕꓲ ꓡꓰˍ ꓐꓰ ꓠꓲꓹ ꓒꓴˍ ꓟ ꓒꓱ ꓡ ꓡꓳ꓿ ꓙꓲˍ ꓟ ꓬꓰ-ꓢꓴ ꓕꓲ ꓣꓳˍ ꓟꓲ ꓟꓽ ꓙꓳ꓾ ꓕꓲ ꓣꓳˍ ꓟꓲ ꓟꓽ ꓙꓳ ꓕꓱ ꓡꓱ ꓐꓰ ꓟꓸ ꓖꓶ ꓔ ꓡꓳ꓿ ꓧꓪꓽ ꓖꓳ ꓓꓱ ꓕꓲ ꓒꓳꓹ ꓗꓪ ꓟ ꓞꓳ ꓤ ꓡꓰ ꓐꓰ ꓢꓯꓸ ꓔꓯ ꓠꓹ ꓟ ꓪꓴ-ꓢ ꓠꓲꓹ ꓡꓶꓽ ꓣꓳ ꓕꓯꓽ ꓢꓲ ꓗꓪ ꓟꓽ ꓙꓳ꓿ ꓮꓸ ꓫꓵ ꓔꓯ ꓥ ꓟꓲ ꓦ ꓟꓬ ꓢꓲꓽ ꓦ ꓜꓽ ꓠꓲꓹ ꓗꓪ ꓐꓰ ꓓꓵꓽ ꓙꓽ ꓞꓷꓹ ꓗꓴꓸ ꓢꓴ ꓒꓱ ꓡ ꓠꓹ ꓟ ꓐꓱ ꓠꓬ ꓪꓴ-ꓢ ꓠꓲꓹ ꓒꓴˍ ꓟ ꓥ ꓡꓳ꓿ ꓣꓳ ꓗꓪ ꓐꓰ ꓪꓴ-ꓢ ꓟꓬꓱ ꓓꓳꓽ ꓓꓳ ꓡ ꓠꓹ ꓟ ꓐꓱ ꓬꓳꓸ ꓚꓬ ꓡꓳ꓿ 2 ꓘꓳ ꓡꓱ ꓕꓳ ꓕꓳ ꓶ 3 ꓕꓱ ꓟ 2 ꓝꓲꓸ ꓗꓪ ꓠꓬ ꓠꓴ ꓪꓽ ꓠꓬ ꓥꓪ ꓠꓴꓽ ꓗꓸ ꓚꓵ ꓕꓳ ꓶ ꓥ ꓡꓳ꓿ ꓥꓪ ꓠꓴꓽ ꓠꓲꓹ ꓟ ꓗꓪ ꓐꓳ ꓔ ꓟ ꓥ ꓢꓲ ꓞꓳ ꓤ ꓥ ꓕ ꓑꓳꓸ ꓐꓱ ꓶ ꓱ' ꓠꓹ ꓟ ꓐꓰ ꓢꓷꓸ ꓠꓹ ꓟ ꓥ ꓡꓳ ꓐꓰ ꓐꓯˍ ꓡꓳ꓿ ꓣꓳ ꓖꓳ ꓓꓱ ꓕꓱ ꓟ ꓠꓬ ꓢꓲ ꓡꓰ ꓱ' ꓓꓴ ꓕꓳ ꓶ ꓒꓱ ꓡ ꓝꓲ ꓠ ꓗꓹ ꓡꓳ ꓐꓰ ꓐꓯ ꓔ ꓡꓳ꓿ ꓪꓴ-ꓢ ꓡ ꓞꓳ ꓕꓲ ꓣꓳ ꓥ ꓢꓲ ꓢꓴ ꓡꓳꓸ ꓟꓳꓻ ꓢꓲ ꓔꓯ ꓢꓴ ꓓꓴ ꓟꓽ ꓜꓳ ꓠꓬ ꓞꓼ ꓐꓳ ꓠꓬ ꓞꓼ ꓐꓳ ꓥꓳ꓿ ꓖꓳ ꓡꓱ ꓥ ꓟꓲ ꓬꓲ ꓛꓲ ꓟꓲ ꓢꓯꓼ ꓖꓳ ꓟ ꓟꓽ ꓓꓯꓹ ꓟ ꓞꓼ ꓐꓳ ꓗꓷ ꓡꓰˍ ꓥꓳ꓿ ꓖꓳ ꓕꓯ ꓠꓬ ꓣꓱꓽ ꓟꓽ ꓠ ꓟ ꓗꓷ ꓡꓰˍ ꓥꓳ꓿ ꓪꓴ-ꓢ ꓤ ꓠꓱ ꓠꓬ ꓥ ꓡꓳ꓿ ꓖꓳ ꓡꓱ ꓥ ꓟꓲ ꓢꓴ ꓡꓰ ꓔꓯ ꓢꓴ ꓓꓴ ꓟꓽ ꓜꓳ ꓥꓳ ꓐꓯ ꓠꓬ ꓬꓲ ꓛꓲ ꓟꓲ ꓢꓯꓼ ꓟꓽ ꓓꓯꓹ ꓟ ꓞꓼ ꓐꓳˍ ꓡꓰ ꓐꓰ ꓒꓱ ꓡ ꓥꓳ꓿ ꓝꓲ ꓓꓴ ꓒꓳ-ꓡꓳ ꓥ ꓟꓲ ꓐꓯ ꓘꓶ ꓕꓱ ꓟ ꓔꓯ ꓞꓳ ꓢꓲ ꓕꓲ-ꓟꓳ-ꓕꓲ-ꓪꓴ ꓔꓯ ꓢꓯꓼ ꓖꓶ ꓥꓳ 3 ꓕꓱˍ ꓟ ꓗꓪ ꓮꓽ ꓟˍ ꓟꓲ ꓠꓴ ꓞꓲꓼ ꓣꓳˍ ꓟ ꓔꓯ ꓕꓽ ꓠꓬꓲ ꓣꓳ ꓡꓰ ꓝꓲ ꓐꓰ ꓟꓸ ꓖꓶ ꓔ ꓟ ꓔꓯ ꓔꓱꓹ ꓥꓳ ꓪ ꓓꓻˍ ꓡꓳ꓿ ꓖꓳ ꓟ ꓑꓶꓸ ꓓꓴ ꓢꓲ ꓒꓽ ꓬꓰ-ꓢꓴ ꓡꓰ ꓣꓳ ꓔꓯ ꓞꓼ ꓐꓳ ꓗꓪ ꓐꓰ ꓔꓯꓺ ꓔ ꓟ ꓠꓬ ꓢꓴ ꓐꓱ ꓶ ꓔꓯ ꓢꓴ ꓓꓴ ꓒꓱ ꓡ ꓝꓲ ꓠꓲꓹ ꓫꓵˍ ꓟ ꓗꓪ ꓐꓰ ꓚꓳ ꓥꓳꓽ ꓗꓪ ꓐꓰ ꓟꓸ ꓖꓶ ꓔ ꓟ ꓐꓯ ꓘꓶ ꓕꓲ ꓘꓶꓽ ꓥ ꓡꓳ꓿ 14 ꓝꓲꓸ ꓗꓪ ꓠꓬ ꓠꓴ ꓪꓽ ꓠꓬ ꓟꓲ ꓠꓯ ꓠꓬꓲ ꓟꓳꓻ ꓓꓴ ꓥ ꓡꓳ ꓐꓰ ꓐꓯ ꓔ ꓖꓶˍ ꓡꓳ꓿ ꓣꓳ ꓔꓯ ꓠꓬꓲ ꓟꓳꓻ ꓓꓴ ꓗꓪ ꓐꓰ ꓔꓯꓺ ꓔ ꓖꓶˍ ꓟ ꓠꓬ ꓢꓴ ꓔꓯ ꓠꓱ ꓠꓲꓹ ꓟꓳꓸ ꓖꓶ ꓠꓹ ꓟ ꓔꓯ ꓐꓯ ꓔ ꓟ ꓥ ꓡꓳ꓿ ꓢꓲ ꓒꓽ ꓬꓰ-ꓢꓴ ꓟꓸ ꓖꓶˍ ꓟ ꓠꓯꓸꓼ ꓗꓪ ꓪꓽ ꓚꓲ ꓕꓯꓽ ꓢꓲ ꓗꓪ ꓔꓶ ꓔ ꓟ ꓡꓳ ꓒꓱ ꓠꓬ ꓚꓵ ꓔ ꓟꓽ ꓐ ꓡ ꓐꓰ ꓐꓯˍ ꓡꓳ꓿ ꓣꓳ ꓦ ꓡꓱ ꓔꓬ ꓟ ꓪꓴ-ꓢ ꓠꓬ ꓠꓱ ꓠꓲꓹ ꓪꓴ-ꓢ ꓥ ꓡꓳ꓿ ꓠꓱ ꓠꓲꓹ ꓠꓯꓸꓼ ꓗꓪ ꓔꓬ ꓢꓴ ꓠꓬ ꓪꓴ-ꓢ ꓠꓯꓸꓼ ꓗꓪ ꓔꓬ ꓢꓴ ꓥ ꓢꓲ ꓪꓴ-ꓢ ꓟꓲ ꓬꓲ ꓠꓯꓸꓼ ꓗꓪ ꓔꓬ ꓡꓳ ꓐꓰ ꓐꓯˍ ꓡꓳ꓿ ꓬꓳ-ꓦ ꓕꓳ ꓶ 9 ꓕꓱ ꓟ 5 ꓝꓲꓸ ꓗꓪ ꓠꓬ ꓥꓪ ꓟꓲ ꓠꓯ ꓗꓪ ꓔꓬ ꓕꓯ ꓥꓪ ꓠꓬ ꓟꓲ ꓠꓯ ꓗꓪ ꓟ ꓠꓬꓲ ꓟꓳꓻ ꓓꓴ ꓥ ꓡꓳ ꓕꓱ ꓡꓱ ꓐꓰ ꓐꓯ ꓔ ꓡꓳ꓿ ꓢꓲ ꓒꓽ ꓬꓰ-ꓢꓴ ꓡꓰ ꓐꓯˍ ꓟ ꓐꓯ ꓘꓶ ꓥ ꓢꓲ ꓟꓲ ꓠꓯ ꓕꓱ ꓟ ꓗꓪ ꓔꓬ ꓕꓯ ꓮ ꓡꓲ ꓫꓵꓽ ꓤꓹ ꓠꓬꓲ ꓓꓴ ꓔꓯˍ ꓟꓲ ꓪꓽ ꓞꓲꓽ ꓚꓱꓹ ꓖꓶˍ ꓟ ꓟꓽ ꓬꓲ꓿ ꓠꓱ ꓠꓲꓹ ꓗꓪ ꓐꓰ ꓧꓪꓸ ꓡꓰ ꓝꓲˍ ꓡꓳ꓿ ꓖꓳ ꓟ ꓡꓰ ꓐꓰ ꓢꓴ ꓔꓯ ꓥ ꓟꓲ ꓠꓲꓹ ꓠꓵ ꓗꓴꓸ ꓠꓹ ꓟ ꓐꓱ ꓶ ꓥ ꓟꓲ ꓟꓸ ꓖꓶˍ ꓡꓳ꓿ ꓔꓯ ꓢꓳ ꓓꓴ ꓬꓲ ꓟꓳꓸ ꓖꓶˍ ꓡꓳ꓿ ꓬꓲ-ꓩꓴ-ꓢꓴ ꓕꓳ 5 ꓕꓱ ꓟ 8 ꓝꓲꓸ ꓗꓪ ꓠꓬ ꓮ ꓡꓲꓳ ꓐꓯ ꓠꓬ ꓧꓶꓸ ꓕꓯ ꓠꓴ ꓪꓽ ꓠꓬ ꓠꓯ ꓞꓲꓹ ꓟ ꓥ ꓡꓳ꓿ ꓮ ꓟꓶ ꓠꓽ ꓢꓲ ꓒꓽ ꓠꓯꓸꓼ ꓗꓪ ꓠꓬꓲ ꓟꓳꓻ ꓓꓴ ꓥ ꓡꓳ꓿ ꓠꓬꓲ ꓟꓳꓻ ꓓꓴ ꓤ ꓠꓱꓼ ꓡꓰ ꓐꓰ ꓚ ꓠꓯꓹ ꓡꓳ ꓐꓰ ꓟꓸ ꓔ ꓖꓶˍ ꓟ ꓔꓯ ꓔꓱꓹ ꓟꓳ ꓪ ꓓꓻˍ ꓡꓳ꓿ ꓠꓬꓲ ꓟꓳꓻ ꓓꓴ ꓠꓬ ꓠꓯ ꓞꓲꓹ ꓟ ꓗꓪ ꓣꓱꓽ ꓓꓴ ꓥ ꓡꓳ꓿ ꓠꓬꓲ ꓟꓳꓻ ꓓꓴ ꓗꓳ ꓡꓳ ꓗꓪ ꓣꓱꓽ ꓓꓴ ꓟꓽ ꓥ꓿ ꓟꓬꓽ ꓠꓬꓲ ꓟ ꓪꓴ-ꓢ ꓦ ꓡꓱ ꓢꓴ ꓐꓴ ꓠꓬ ꓬꓲ ꓫꓵꓽ ꓤ ꓧꓪ ꓤ ꓗꓳ ꓡꓳ ꓗꓪ ꓐꓰ ꓗꓳꓸ ꓙꓰ ꓠꓬ ꓠꓱꓸ ꓐꓯꓼ ꓔꓯ ꓠꓲꓹ ꓠꓵ ꓟꓽ ꓐ ꓡ ꓟ ꓙꓳˍ ꓡꓳ꓿ ꓕꓱ ꓟ ꓠꓬ ꓬꓰ ꓟꓽ ꓜꓳꓽ ꓟ ꓕꓲ ꓫꓵꓽ ꓥ ꓡꓳ꓿ ꓪꓽ ꓚꓲ ꓕꓯꓽ ꓢꓲ ꓗꓪ ꓔꓶ ꓔ ꓟ ꓡꓳ ꓒꓱ ꓠꓬ ꓞꓳ ꓫꓵꓽ ꓞꓳ ꓙꓰꓽ ꓮꓽ ꓟˍ ꓟꓲ ꓡꓳꓸ ꓟꓳꓻ ꓐ ꓡ ꓟ ꓡꓳ ꓒꓱ ꓕꓲ ꓟ ꓥ ꓡꓳ꓿ ꓣꓳꓽ ꓠꓯꓸꓼ ꓗꓪ ꓙꓳˍ ꓟ ꓠꓬꓲ ꓟꓳꓻ ꓓꓴ ꓥ ꓟ ꓠꓱ ꓠꓲꓹ ꓕꓱ ꓟˍ ꓟꓲ ꓮꓽ ꓟꓬꓹ ꓟ ꓐꓱ ꓶ ꓡꓬꓸ ꓖꓶ ꓠꓹ ꓟ ꓬꓲ ꓢꓲ ꓙꓳˍ ꓡꓳ꓿ ꓖꓳ ꓡꓱ ꓠꓬ ꓣꓳ ꓝꓲꓸ ꓣꓴ ꓔ ꓓꓴ ꓕꓲ ꓫꓵꓽ ꓠꓬ ꓢꓲ ꓒꓽ ꓬꓰ-ꓢꓴ ꓟꓸ ꓖꓶˍ ꓟ ꓞꓼ ꓐꓳ ꓐꓰ ꓠꓬꓲ ꓟꓳꓻ ꓓꓴ ꓟꓸ ꓟꓲ ꓠꓬ ꓪꓴ-ꓢ ꓤ ꓠꓱ ꓐꓴ ꓔꓯ ꓟꓸ ꓖꓶ ꓔ ꓟ ꓥ ꓢꓲ ꓞꓼ ꓐꓳ ꓐꓯˍ ꓟ ꓬꓲ ꓢꓲ ꓠꓬ ꓢꓴ ꓐꓱ ꓶ ꓔꓯ ꓢꓳ ꓓꓴ ꓛꓲ ꓟꓲ ꓢꓯꓼ ꓖꓶ ꓐ ꓡ ꓠꓹ ꓟ ꓐꓰ ꓠꓬꓲ ꓟꓳꓻ ꓓꓴ ꓐꓯˍ ꓟ ꓬꓲ ꓢꓲ ꓠꓬ ꓮꓽ ꓟ ꓔꓯ ꓥ ꓟꓲ ꓕꓲ ꓡꓬꓸ ꓐꓰ ꓠꓲꓹ ꓠꓵ ꓞꓳ ꓙꓳ ꓢꓴ ꓔꓯˍ ꓟꓲ ꓠꓲꓹ ꓠꓵ ꓮꓸ ꓫꓵ ꓗꓪˍ ꓟꓲ ꓠꓵ ꓠꓲꓹ ꓗꓪ ꓐꓰ ꓧꓪꓸ ꓡꓰ ꓢꓴ ꓒꓱ ꓡ ꓝꓲ ꓐꓰ ꓐꓯˍ ꓟ ꓥ ꓟ ꓔꓯ ꓢꓷꓸ ꓔ ꓓꓴ ꓬꓰ ꓡꓯ꓿ ꓡꓯꓼ ꓕꓲ ꓞꓳ ꓫꓱꓽ ꓢꓲ ꓣꓳ ꓖꓳ ꓓꓱ ꓗꓪ ꓐꓰ ꓪꓴ-ꓢ ꓟꓲ ꓓꓳꓽ ꓓꓳ ꓡ ꓝꓲ ꓓꓴ ꓒꓱ ꓡ ꓝꓲ꓿ ꓪꓴ-ꓢ ꓡꓰ ꓶꓼ ꓥꓳꓽ ꓙꓱꓽ ꓖꓶˍ ꓟ ꓘꓳ ꓣꓴ ꓟꓶ ꓡꓰ ꓚꓰ꓿